ꓥꓪ ꓔꓱꓹ ꓔꓱꓹ ꓠꓴ ꓪꓽ ꓔꓯ ꓐꓯ ꓖꓶˍ ꓠꓬꓲ ꓠꓴ ꓪꓽ ꓠꓽ ꓮ ꓛꓬ ꓙꓱꓽ ꓢꓲ ꓥꓪ ꓥꓳ꓿ ꓖꓳ ꓡꓱ ꓥ ꓟꓲ ꓟꓲ ꓠꓯ ꓡ ꓞꓳ ꓠꓽ ꓗꓹ ꓛꓲˍ ꓥꓳ꓿ ꓠꓴ ꓪꓽ ꓠꓽ ꓠꓲꓹ ꓟ ꓢ ꓥꓳ꓿ ꓖꓳ ꓡꓱ ꓥ ꓟꓲ ꓠꓴ ꓪꓽ ꓠꓲꓹ ꓟ ꓢ ꓟ ꓠꓬ ꓗꓹ ꓛꓲ ꓓꓴ ꓒꓬꓱꓼ ꓡ ꓥꓳ꓿ ꓬꓳ-ꓦ ꓕꓳ 16 ꓕꓱ 20 ꓝꓲ꓿ ꓕꓲ ꓧꓪꓹ ꓧꓪꓹ ꓣꓳ ꓠꓬ ꓣꓳ ꓬꓰˍ ꓟ ꓮꓽ ꓙꓵ ꓧꓪꓸ ꓡꓰꓳ ꓜꓳꓽ ꓡꓰꓳ ꓐꓰ ꓓꓵꓽ ꓙ ꓔꓬ ꓥ ꓟꓲ ꓬꓲ ꓟꓶꓽ ꓗꓪ ꓡꓳꓹ ꓬꓰ ꓗꓪ ꓠꓬ ꓞꓳꓸ ꓡꓰ ꓥꓳꓽ ꓡꓰ ꓫꓵꓽ ꓮꓽ ꓟꓬꓹ ꓔꓳ ꓙꓳ ꓗꓴˍ ꓡꓳ꓿ ꓕꓲ ꓧꓪꓹ ꓧꓪꓹ ꓣꓳ ꓞꓳꓸ ꓡꓰꓳ ꓥꓳꓽ ꓡꓰꓳ ꓐꓰ ꓓꓵꓽ ꓙ ꓟꓶ ꓔꓬ ꓥ ꓟꓲ ꓬꓲ ꓟꓶꓽ ꓗꓪ ꓡꓳꓹ ꓬꓰ ꓗꓪ ꓠꓬ ꓧꓪꓸ ꓡꓰ ꓟ ꓮꓽ ꓟꓬꓹ ꓘꓳ ꓣꓴ ꓪ ꓟꓽ ꓙꓳˍ ꓡꓳ꓿ ꓢꓲ ꓒꓽ ꓬꓰ-ꓢꓴ ꓔꓯ ꓞꓳꓹ ꓔꓯ ꓙꓰˍ ꓟ ꓗꓪ ꓐꓰ ꓫꓬꓹ ꓗꓪ ꓞꓲ ꓫꓸ ꓟ ꓗꓪ ꓐꓰ ꓝꓮꓲ ꓢꓯꓼ ꓡ ꓗꓪ ꓞꓲ ꓝꓲ ꓓꓴ ꓐꓴ ꓠꓬ ꓮꓽ ꓛꓬ ꓙꓱꓽ ꓠꓬꓲ ꓠꓲꓹ ꓟ ꓫꓸ ꓓꓴ ꓮꓽ ꓟꓬꓹ ꓔꓳ ꓙꓳ ꓗꓷꓳ꓿ ꓥꓪꓽ ꓟꓲ ꓥꓳ ꓗꓷꓳ꓿ ꓖꓳ ꓡꓱ ꓥ ꓟꓲ ꓕꓲ ꓛꓱꓽ ꓗꓪ ꓡꓳꓸ ꓠꓬꓲˍ ꓠꓬ ꓢꓲ ꓒꓽ ꓬꓰ-ꓢꓴ ꓔꓯ ꓢꓰꓼ ꓢꓴ ꓐꓴ ꓠꓬ ꓬꓲ ꓪꓽ ꓠꓬ ꓧꓪꓸ ꓡꓰꓳ ꓐꓰ ꓓꓵꓽ ꓙꓽ ꓢꓲ ꓗꓹ ꓞꓲ ꓠꓬꓲ ꓐꓰ ꓔꓬ ꓡꓳ꓿ ꓖꓳ ꓡꓱ ꓥ ꓟꓲ ꓢꓲ ꓒꓽ ꓬꓰ-ꓢꓴ ꓠꓬ ꓢ ꓠꓬꓲ ꓗ ꓠꓯꓸ ꓝꓮꓲ ꓢꓯꓸ ꓬꓲꓼ ꓡꓺꓳ꓿ ꓝꓲ ꓓꓴ ꓐꓴ ꓡꓰ ꓞꓳꓹ ꓡꓰꓳ ꓐꓰ ꓓꓵꓽ ꓙꓽ ꓔꓬ ꓟ ꓠꓬ ꓧꓪꓸ ꓡꓰˍ ꓟ ꓒꓬꓱꓼ ꓡ ꓢꓲ ꓢꓲ ꓒꓽ ꓬꓰ-ꓢꓴ ꓔꓯ ꓢꓰꓼ ꓢꓴ ꓐꓴ ꓠꓬ ꓧꓪꓸ ꓡꓰꓳ ꓐꓰ ꓓꓵꓽ ꓙꓽ ꓔꓬ ꓟ ꓙꓵꓹ ꓗꓪ ꓬꓲ ꓪꓽ ꓓꓵꓽ ꓙꓽˍ ꓟ ꓡꓰ ꓟꓽ ꓗꓷ ꓡꓰ꓿ ꓬꓲ ꓪꓽ ꓠꓯꓸꓼ ꓗꓪ ꓠꓲꓹ ꓟ ꓐꓬ ꓡꓰ ꓓꓴ ꓗꓷ ꓡꓰꓳ꓿ ꓬꓲꓼ ꓤ ꓠꓬꓲ ꓤ ꓐꓴ ꓠꓬꓲꓸ ꓠꓬꓲ ꓣꓳ ꓔꓯ ꓟꓸ ꓖꓶ ꓡ ꓔꓬ ꓟ ꓠꓬ ꓪꓴ-ꓢ ꓐꓲ ꓕꓲ ꓪꓽ ꓟꓽ ꓥ ꓠꓬ ꓣꓳ ꓧꓪꓸ ꓡꓰꓳ ꓐꓰ ꓓꓵꓽ ꓙꓽ ꓔ ꓟ ꓥ ꓟꓲ ꓞꓳꓹ ꓡꓰˍ ꓟ ꓗꓷ ꓡꓰˍ ꓥꓳ꓿ ꓪꓴ-ꓢ ꓐꓲ ꓕꓲ ꓪꓽ ꓔꓬ ꓠꓬ ꓣꓳ ꓞꓳꓹ ꓡꓰꓳ ꓐꓰ ꓓꓵꓽ ꓙꓽˍ ꓟ ꓥ ꓟꓲ ꓧꓪꓸ ꓡꓰˍ ꓟ ꓒꓬꓱꓼ ꓡ ꓓꓴ ꓥꓳ꓿ ꓣꓳ ꓠꓯꓸꓼ ꓗꓪ ꓧꓪꓸ ꓡꓰˍ ꓟ ꓮꓽ ꓟꓬꓹ ꓛꓲ ꓡ ꓓꓴ ꓥꓳ꓿ ꓧꓪꓸ ꓡꓰˍ ꓟ ꓮꓽ ꓟꓬꓹ ꓑꓯꓹ ꓟꓶ ꓡ ꓓꓴ ꓥꓳ꓿